ꓠꓲꓹ ꓠꓹ ꓟ ꓬꓲ ꓜꓲ ꓠꓽ ꓐꓴ ꓙꓲ-ꓢꓴ ꓔꓯ ꓔꓯ ꓕꓲ ꓧꓪ ꓣꓱꓽ ꓡꓲ ꓢꓴ ꓓꓵ ꓫꓵ ꓐꓯ ꓒꓬꓱ ꓔꓶ ꓡꓲ ꓢꓴ ꓜꓲ The Lisu Times ꓗꓪ ꓐꓰ ꓧꓪ ꓧꓪ ꓐꓰ ꓐꓯ ꓢꓲ ꓠꓬꓲ ꓒꓵꓽ ꓗ ꓬꓲ ꓩꓴ ꓡ ꓥꓳ꓿ ꓖꓳ ꓡꓱ ꓠꓬꓲ ꓓꓳ ꓫꓵ ꓡꓯꓼ ꓫꓵ ꓚ ꓟꓸ ꓖꓶ ꓩꓴ ꓡ ꓥꓳ꓿ ꓣꓳ ꓓꓳ ꓫꓵ ꓔꓯ ꓠ ꓡꓳꓸ ꓓꓴ ꓬꓰ ꓡꓯ꓿ ꓠꓬꓲꓸ ꓠꓬꓲ ꓓꓳ ꓫꓵ ꓬꓲ ꓪꓴꓸ ꓕꓲ ꓟ ꓗꓪ ꓠꓽ ꓠꓲꓹ ꓡꓲ ꓢꓴ ꓓꓳꓹ ꓟꓴ ꓟꓴ ꓗꓪ ꓮꓸ ꓕꓲ ꓟ ꓮꓲ-ꓩꓳ ꓜꓲꓽ ꓢꓴ ꓐꓱ ꓫꓬꓹ ꓓꓳ ꓡꓰ ꓪ ꓐꓰ ꓐꓯ ꓟ ꓓꓳ ꓚ ꓟꓸ ꓖꓶ ꓩꓴ ꓡ ꓥꓳ꓿ ꓥ ꓪ ꓗꓳ ꓡꓳ ꓡ ꓟ ꓗꓪ ꓠꓽ ꓠꓲ ꓮꓲ-ꓩꓳ ꓜꓲꓽ ꓢꓴ ꓐꓱ ꓠꓽ ꓠꓲ ꓮꓽ ꓘꓶꓸ ꓧꓪ ꓫꓸ ꓢꓰꓽ꓿ ꓖꓳ ꓡꓱ ꓟꓲ ꓡꓲ ꓢꓴ ꓓꓵ ꓫꓵ ꓐꓯ ꓒꓬꓱ ꓔꓶ ꓡꓲ ꓢꓴ ꓜꓲ ꓪꓴ ꓗꓪ ꓐꓰ ꓢꓯꓼ ꓕꓵꓼ ꓢꓲ ꓠꓬꓲ ꓮꓸ ꓓꓯ-ꓪꓴ-ꓡꓳ-ꓑꓷ ꓙ ꓪꓴꓸ ꓠꓶꓸ ꓔꓯ ꓢꓷꓸ ꓢꓴ ꓪꓴ ꓔꓯ ꓕꓱ ꓡꓱ ꓙ ꓡꓯꓽ ꓘꓳ ꓢꓲ ꓠꓬꓲ ꓡꓲ ꓢꓴ ꓐꓰ English Dictionary ꓥ ꓟꓲ ꓕꓲ ꓟ ꓫꓬꓹ ꓔ ꓟ ꓥꓳ꓿ ꓖꓳ ꓗꓸ ꓠꓯꓸ ꓠꓽ ꓠꓲ ꓓꓳ ꓫꓵ ꓣꓱꓽ ꓓꓴ Lisu Times ꓮꓸ ꓥ ꓟꓲ ꓕꓱ ꓡꓱ ꓫꓬꓹ ꓓꓳ ꓟ ꓥꓳ꓿ ꓖꓳ ꓗꓸ ꓠꓯꓸ ꓠꓽ ꓠꓲ ꓣꓳ ꓡꓲ ꓢꓴ ꓢꓲꓽ ꓫꓬ ꓕꓳ ꓪꓴ ꓐꓯ-ꓐꓷ ꓡꓲ ꓢꓴ ꓐꓯ-ꓐꓷ ꓥ ꓟꓲ ꓮꓲ-ꓩꓳ ꓜꓲꓽ ꓢꓴ ꓐꓱ ꓫꓬꓹ ꓓꓳ ꓡꓰ ꓪ꓿ ꓮ ꓟꓶ ꓠꓽ ꓠꓲ ꓮꓲ-ꓩꓳ ꓜꓲꓽ ꓢꓴ ꓐꓱ ꓡꓲ ꓢꓴ ꓓꓳꓹ ꓟꓴ ꓟꓴ ꓗꓪ ꓕꓱ ꓡꓱ ꓫꓬꓹ ꓓꓳ ꓡꓰ ꓪ꓿ ꓥ ꓪ ꓕꓱ ꓟ ꓮꓽ ꓚꓵ ꓔꓯ ꓙ ꓪꓴꓸ ꓠꓶꓸ ꓗꓪ ꓔꓯꓹ ꓗꓷ ꓢꓴ ꓠꓽ ꓠꓲ ꓣꓳ ꓫꓵꓽ ꓗꓳ ꓡꓳ ꓗꓪ ꓙꓳ ꓮꓽ ꓘꓶꓸ ꓓꓻ ꓢꓴ ꓛꓳꓽ ꓒꓯꓹ ꓡꓯꓼ ꓟꓰ ꓢꓲ ꓗꓪ ꓐꓰ ꓥ ꓪ꓿ ꓖꓳ ꓡꓱ ꓠꓬꓲ ꓮꓽ ꓘꓶꓸ ꓗꓹ ꓛꓲ ꓓꓴ ꓙꓳ ꓪ ꓣꓳ ꓟꓴꓽ ꓖꓪ ꓑꓶꓸ ꓔꓯꓹ ꓟ ꓖꓬ ꓟ ꓗꓪ ꓔꓯꓹ ꓛꓲ ꓟꓽ ꓓ ꓟ ꓗꓪ ꓣꓳ ꓩꓴ ꓟ ꓔꓯꓹ ꓦ ꓕꓽ ꓠꓽ ꓮ ꓡꓲ ꓗꓪ ꓡꓰ ꓓꓳꓹ ꓟꓴ ꓟꓴꓽ ꓖꓪ ꓐꓰ ꓟꓸ ꓟꓲ ꓝꓲ ꓣꓱꓽ ꓓꓻ ꓡꓰ ꓪ꓿ ꓖꓳ ꓡꓱ ꓠꓬꓲ ꓣꓳ ꓮꓽ ꓙꓵ ꓢꓴ ꓠꓽ ꓠꓲ ꓮꓽ ꓘꓶꓸ ꓢꓯꓼ ꓕꓵꓼ ꓢꓲ ꓠꓬꓲ ꓮꓲ-ꓩꓳ ꓜꓲꓽ ꓢꓴ ꓠꓽ ꓠꓲ ꓮꓸ ꓢꓲ-ꓔꓳ ꓗꓪ ꓙꓰ ꓢꓲ ꓠꓬꓲ ꓡꓲ ꓢꓴ ꓦꓲ ꓐꓳ ꓐꓳ ꓓꓽ ꓠꓲ ꓠꓲ ꓖꓳ ꓗꓪ ꓔꓶ ꓡ ꓥꓳ꓿ ꓖꓳ ꓗꓪ ꓧꓪ ꓢꓲ ꓠꓬꓲ ꓡꓰ ꓣꓳ ꓤ ꓪꓯꓼ ꓝꓲ ꓓꓳ ꓫꓵ ꓠꓬꓲ ꓟ ꓓꓰꓽ ꓟ ꓗꓪ ꓠꓽ ꓠꓲ ꓠꓲꓹ-ꓪꓴ-ꓜꓲ-ꓡꓯ ꓬꓲꓻ ꓡꓴꓽ ꓐꓱ ꓘꓶꓽ ꓗꓪ ꓥꓪꓸ ꓓꓽ ꓟ 477 ꓟ ꓫꓴ ꓐꓰ ꓐꓯ ꓟ ꓓꓳ ꓚ ꓟꓸ ꓖꓶ ꓩꓴ ꓡ ꓥꓳ꓿ ꓥ ꓪ ꓠꓲꓹ-ꓪꓴ-ꓜꓲ-ꓡꓯ ꓗꓪ ꓬꓲꓻ ꓡꓴꓽ ꓐꓱ ꓘꓶꓽ ꓗꓪ ꓠꓬꓲꓽ ꓔꓶ ꓠꓬꓲꓽ ꓖ ꓗꓪ ꓠꓽ ꓠꓲ ꓥꓪꓸ ꓓꓽ ꓟ 477 ꓟ ꓕꓱ ꓡꓱ ꓚꓵꓹ ꓡ ꓢꓲ ꓠꓬꓲ ꓫꓵꓽ ꓪ ꓐꓰ ꓥꓪꓸ ꓔꓯ ꓟꓳꓸ ꓡꓳꓸ ꓙ ꓔꓬ ꓟ ꓑꓱ-ꓙꓯ ꓙꓳ-ꓠ ꓜꓴ ꓡꓰ ꓢꓲ ꓙ ꓟꓳ ꓙ ꓔ ꓡꓳ꓿ ꓥꓪꓸ ꓓꓽ ꓟ ꓟꓬꓹ ꓟ ꓥ ꓟ ꓑꓶꓸ ꓓꓴ ꓮ ꓡꓲ ꓚꓱꓹ ꓡꓰ ꓚꓱꓹ ꓙ ꓖꓴ ꓟꓽ ꓓ꓿ ꓕꓲ ꓐꓱ ꓠꓽ ꓠꓲ ꓬꓲ ꓔꓱꓹ ꓬꓲ ꓫꓵꓽ ꓪ꓿ ꓕꓲ ꓐꓱ ꓔꓯ ꓠꓽ ꓠꓲ ꓫꓸ ꓠꓬꓲ ꓤ ꓠꓲ ꓠꓹ ꓟꓽ ꓓ ꓢꓲ ꓠꓬꓲ ꓫꓵꓻ ꓠꓯ ꓞꓲ ꓟ ꓗꓸ ꓩꓴ ꓢꓲ ꓠꓬꓲ ꓕꓴ ꓩꓴ ꓢꓲ ꓠꓬꓲ ꓫꓵꓻ ꓝꓲꓳ ꓐꓰ ꓑꓱ-ꓙꓯ ꓙꓳ-ꓠ ꓜꓴ ꓗꓪ ꓫꓸ ꓕꓱ ꓢꓴ ꓡꓰ ꓐꓯˍ ꓡꓳ꓿ ꓕꓱ ꓟ ꓟꓽ ꓒꓬꓱꓼ ꓡ ꓢꓰꓽ ꓟ ꓧꓶꓸ ꓕꓯ ꓦ ꓐ ꓠꓬꓲꓽ ꓟ ꓗꓪ ꓠꓽ ꓠꓲ ꓮꓴ-ꓢꓲ-ꓔꓷ-ꓡꓲ-ꓬ ꓗꓴꓷꓼ ꓗꓪ ꓥ ꓟꓲ ꓥꓪꓸ ꓓꓽ ꓟ 200 ꓟ ꓛꓲ ꓕꓱ ꓡꓱ ꓫꓵꓻ ꓟ ꓥ ꓪ꓿ ꓖꓳ ꓡꓱ ꓠꓬꓲ ꓡ ꓞꓳ ꓪꓴꓻ ꓐꓯˍ ꓟ ꓠꓽ ꓠꓲ ꓞꓹ ꓝꓲꓸ ꓔꓯ ꓥꓪꓸ ꓓꓽ ꓟ ꓬꓲꓻ ꓡꓴꓽ ꓐꓱ ꓘꓶꓽ ꓗꓪ ꓕꓱ ꓡꓱ ꓖꓱ ꓡ ꓢꓲ ꓠꓬꓲ ꓫꓵꓻ ꓟ ꓔꓯ ꓠꓲ ꓡꓯꓼ ꓫꓵ ꓕꓱ ꓡꓱ ꓟꓳꓻ ꓝꓪ ꓥ꓿ ꓖꓳ ꓡꓱ ꓥ ꓟꓲ ꓮꓸ ꓫꓵ ꓑꓶꓸ ꓓꓴ ꓫꓵꓻ ꓟ ꓦ ꓡꓲ ꓢꓲ ꓠꓲ ꓕꓱ ꓡꓱ ꓐꓯ ꓔꓬ ꓟ ꓢꓲ ꓠꓲ ꓙꓳ ꓢꓴ ꓐꓴ ꓥ ꓟꓲ ꓬꓲ ꓚ ꓙꓳ ꓙꓳ ꓮ ꓟꓶ ꓗꓪ ꓛꓲ ꓟꓽ ꓐꓯ ꓗꓴꓸ ꓢꓰꓽ ꓕꓱ ꓡꓱ ꓟꓽ ꓧꓪ ꓓꓳ ꓡ ꓢꓰꓽ ꓐꓰ ꓐꓯˍ ꓡꓳ꓿ ꓮ ꓟꓶ ꓣꓳ ꓓꓳ ꓫꓵ ꓡꓯꓼ ꓫꓵ ꓔꓯ ꓠ ꓡꓳꓸ ꓜꓲꓽ ꓡꓯ꓿ ꓮ ꓟꓶ ꓓꓳ ꓫꓵ ꓠꓽ ꓠꓲ ꓔꓳ-ꓬꓴ-ꓔ ꓟꓳꓸ ꓓꓳ ꓠꓽ ꓠꓲ ꓟꓬꓽ ꓟ ꓗꓴꓷꓼ ꓗꓪ ꓡꓯꓼ ꓫꓵ ꓫꓬꓹ ꓜꓯ ꓓꓳ ꓡ ꓔꓬ ꓟ ꓔꓯ ꓟꓳꓸ ꓚ ꓟꓸ ꓖꓶ ꓩꓴ ꓡ ꓥꓳ꓿ ꓥ ꓪ ꓔꓳ-ꓬꓴ-ꓔ ꓟꓳꓸ ꓓꓳ ꓠꓽ ꓠꓲ ꓟꓬꓽ ꓟ ꓗꓴꓷꓼ ꓗꓪ ꓡꓯꓼ ꓫꓵ ꓫꓬꓹ ꓜꓯ ꓓꓳ ꓡ ꓐꓰ ꓠꓲꓹ ꓗꓰ ꓮꓸ-ꓫꓬ ꓗꓪ 2022 ꓘꓳꓼ 10 ꓦ ꓟ 11 ꓠꓬꓲ ꓕꓽ ꓐꓳ ꓩꓴ ꓡ ꓡꓳ꓿ 2021 ꓘꓳꓼ ꓗꓪ ꓟꓯꓼ ꓠꓲ ꓙꓵꓽ ꓪ ꓟꓽ ꓣꓳ ꓔꓯꓹ ꓙꓰˍ ꓟ ꓧꓶꓸ ꓕꓯ ꓡꓰ ꓕꓱ ꓡꓱ ꓙꓽ ꓖꓶ ꓔ ꓟ ꓥ ꓟꓲ ꓦ ꓐ 19 ꓟ ꓡꓳꓼ ꓦꓯꓸ ꓕꓽ ꓢꓲ ꓠꓬꓲ ꓕꓱ ꓡꓱ ꓫꓬꓹ ꓓꓳ ꓩꓴ ꓡ ꓟ ꓥ ꓡꓳ꓿ ꓕꓱ ꓡꓱ ꓪ ꓬꓲꓻ ꓡꓴꓽ ꓐꓱ ꓘꓶꓽ ꓗꓪ ꓟ ꓙ ꓫꓵꓽ ꓙ ꓙꓲꓽ ꓫꓬꓹ ꓖꓴ ꓗꓪ ꓐꓰ ꓕꓱ ꓡꓱ ꓫꓬꓹ ꓒꓬꓱꓼ ꓡ ꓟ ꓥ ꓪ꓿ ꓮ ꓟꓶ ꓕꓱ ꓕꓲ ꓩꓴ ꓟ ꓔꓳ-ꓬꓴ-ꓔ ꓗꓪ ꓐꓰ ꓫꓬꓹ ꓓꓳ ꓡ ꓟ ꓠꓽ ꓠꓲ ꓔꓳ-ꓬꓴ-ꓔ ꓦꓲ-ꓡꓯꓼ ꓕꓲ ꓩꓴ ꓟ ꓥ ꓢꓲ ꓠꓬꓲ ꓕꓱ ꓕꓲ ꓩꓴ ꓟ ꓔꓯ ꓠꓽ ꓠꓲ ꓟꓯꓼ ꓢꓲ ꓡꓯꓽ ꓘꓳˍ ꓟ ꓗꓪ ꓟꓯꓼ ꓮ ꓡꓲ ꓕꓲ ꓜꓴ ꓥ ꓟꓲ ꓠꓲꓹ ꓫꓵˍ ꓟ ꓥ ꓪ꓿ ꓮ ꓡꓲ ꓗꓹ ꓢꓲ ꓐꓯ ꓓꓽ ꓠꓲ ꓮꓽ ꓘꓶꓸ ꓜꓴꓻ ꓚ ꓟ ꓕꓲ ꓫꓵꓽ ꓥ ꓢꓲ ꓠꓬꓲ ꓮꓽ ꓘꓶꓸ ꓟꓲ ꓓꓳꓽ ꓙꓳˍ ꓟ ꓕꓲ ꓫꓵꓽ ꓥ ꓪ꓿ ꓡ ꓠꓹ ꓟ ꓗꓪ ꓥ ꓟꓲ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿